ꓢꓲ ꓪꓽ ꓚꓲ ꓟꓳꓻ ꓗꓪ ꓶꓻ ꓟꓯꓼ ꓐꓯ꓾ ꓪꓽ ꓚꓲ ꓟꓳꓻ ꓗꓪ ꓟꓯꓼ ꓛꓲ ꓣꓳ ꓓꓴ ꓝꓲ ꓠꓹ ꓠꓹ ꓐꓰ ꓠꓬꓲ ꓠꓹ ꓢꓲ ꓕꓲ ꓟꓵ ꓕꓲ ꓟꓵ ꓥꓪ ꓡꓳ ꓠꓬꓲ ꓠꓲꓹ ꓟ ꓢ꓿ ꓮ ꓟꓶ ꓣꓳ ꓡꓲ ꓢꓴ ꓫꓵꓽ ꓠꓯ ꓮ ꓡꓲ ꓕꓲ ꓟꓵ ꓗꓪ ꓔꓯ ꓢꓲ ꓡꓳ ꓒꓱ ꓠꓯ ꓗꓪ ꓓꓵ ꓙꓰ ꓢꓲ ꓡꓳ ꓒꓱ ꓠꓯ ꓗꓪ ꓢꓲ ꓠꓲ ꓢꓳ ꓢꓲ ꓠꓲ ꓜꓴ ꓠꓬꓲ ꓢꓳ ꓟꓶ ꓡꓱ ꓢꓲ ꓠꓲ ꓠꓬ ꓢꓲ ꓒꓴ ꓡ ꓠꓬꓲ ꓣꓳ ꓫꓵꓽ ꓡꓰ ꓢꓴ ꓒꓴ ꓟꓳ ꓡ ꓗ ꓛꓲ ꓛꓲ꓿ꓫꓵꓽ ꓧꓪ ꓐꓴ ꓡ ꓧꓪ ꓧꓪ ꓥ ꓮ ꓟꓽ ꓢ ꓠꓬꓲ ꓟꓳꓸ ꓧꓪ ꓠꓬꓲ ꓢ ꓟꓳꓸ ꓥ ꓮ ꓪꓴꓽ ꓡꓲ ꓢꓴ ꓥꓳ ꓓꓳ ꓞꓲ ꓔꓯ ꓧꓪ ꓑꓰ ꓡ ꓪ ꓥ꓿ ꓮ ꓪꓴꓽ ꓡꓲ ꓢꓴ ꓥꓳ ꓑ ꓗꓹ ꓖꓳ ꓟ ꓠꓬ ꓕ ꓢ ꓕꓽ ꓠꓲ ꓪꓲ ꓕꓲ ꓣꓳ ꓥ ꓗꓷ ꓚꓬꓹ ꓢꓰꓽ ꓬꓰ ꓦꓬꓼ ꓑ ꓕꓲ ꓕꓯ ꓚꓬꓴ ꓪ ꓚꓬꓴ ꓟ ꓪ ꓓꓻ ꓥ꓿ ꓮ ꓪꓴꓽ ꓪꓲ ꓕꓲ ꓣꓳ ꓪ ꓓꓳ ꓚꓬꓴ ꓪ ꓐꓹ ꓦꓶ ꓬꓲ ꓡ ꓐꓳ ꓠꓬ AM ꓬꓲ ꓘꓪ ꓕꓲ ꓥꓳ ꓐꓹ ꓦꓶ ꓕꓲ ꓔꓴ ꓡꓲ ꓦꓬꓼ ꓫꓵꓽ ꓞꓲ ꓛꓳꓼ ꓦꓶ ꓗꓪ ꓓꓳ ꓙ ꓥ꓿ ꓮ ꓔꓲ ꓕ ꓪꓳ ꓮ ꓟ ꓕꓳ ꓡ ꓢ ꓟꓶ ꓕꓶ ꓜꓴ ꓢꓴ ꓥ꓿ ꓮ ꓪꓳ ꓩꓲ ꓢꓲ ꓐꓴ ꓗꓹ ꓠꓬ ꓢꓴ ꓐꓹ ꓕ ꓪꓳ ꓩꓲ ꓐꓴ ꓦꓶ ꓡꓯꓹ ꓢꓳ ꓙ ꓥ꓿ ꓮ ꓬꓲ ꓒꓰꓽ ꓐꓹ ꓦꓶ ꓢꓳ ꓪ ꓕꓳ ꓛꓬꓽ ꓟꓬꓲ ꓥ꓿ ꓮ ꓕꓲ ꓐꓹ ꓦꓶ AM 1476 ꓗꓲ ꓡꓳ ꓦꓶ ꓐꓳ ꓠꓬ ꓦꓶ ꓮ ꓓꓳ ꓡ ꓥ ꓢꓳ ꓪ ꓕꓳ ꓛꓬꓽ ꓟꓬꓲ ꓥ꓿ ꓠꓯꓼ ꓠꓯꓼ ꓐꓹ ꓦꓶ ꓞꓳ ꓟꓳꓸ ꓧꓪ ꓠꓬꓲ ꓚꓰꓸ ꓟꓳꓸ ꓕꓲ ꓧꓪ ꓓꓳ ꓕꓲ ꓟꓳꓼ ꓡꓳ ꓐꓯ ꓠꓬ ꓦꓶ ꓠꓬꓲ ꓟꓳꓸ ꓧꓪ ꓠꓬꓲ ꓢ ꓟꓳꓸ ꓥ꓿ ꓕꓲ ꓠꓬꓲ ꓟ ꓦꓶ ꓠꓬꓲ ꓧꓪ ꓓꓳ ꓠꓽ ꓮ ꓕꓲ ꓠꓯꓼ ꓠꓯꓼ ꓕꓲ ꓧꓪ ꓮ ꓕꓲ ꓟꓳꓼ ꓡꓳ ꓕꓲ ꓧꓪ ꓥ꓿ ꓠꓽ ꓕꓲ ꓠꓬꓲ ꓧꓪ ꓠꓬꓲ ꓠꓽ ꓠꓬ ꓞꓲ ꓓꓳ ꓥ꓿ ꓠꓲꓹ ꓟꓲ ꓕꓲ ꓠꓬꓲ ꓥꓳ ꓐꓯ ꓠꓬ ꓮ ꓪꓳ ꓡꓲ ꓢꓴ ꓮ ꓐ ꓥꓳ ꓐꓯ ꓠꓬ ꓦꓶ ꓡꓲ ꓦ ꓞꓲ ꓔꓲ ꓠꓬꓲ ꓠꓲꓹ ꓟꓲ ꓕꓲ ꓠꓬꓲ ꓟ ꓦꓶ ꓕꓳ ꓡ ꓠꓬꓲ ꓬꓲ ꓘꓳꓼ ꓦꓶ 2025 ꓘꓳꓼ ꓥ꓿ ꓮ ꓪꓳ ꓮ ꓪꓴꓽ ꓞꓳ ꓟꓳꓼ ꓐꓯ ꓠꓬ ꓥ ꓮ ꓪꓴꓽ ꓕꓱ ꓕꓳ ꓡ ꓕꓱ ꓟ ꓧꓶ ꓠꓲꓹ ꓠꓯ ꓧꓶ ꓮ ꓡ ꓠꓬ ꓮ ꓔꓯ ꓠꓬ ꓑꓲꓽ ꓟ ꓪ ꓥ꓿ ꓮ ꓪꓴꓽ ꓞꓳ ꓟꓳꓼ ꓐꓯ ꓠꓬ ꓧꓶ ꓮ ꓪꓴꓽ ꓕꓳ ꓡ ꓕꓳ ꓡ ꓠꓬ ꓗ ꓔꓯ ꓐꓯ ꓫꓵ ꓥ꓿ ꓮ ꓪꓴꓽ ꓕꓳ ꓡ ꓒ ꓖꓼ ꓥꓳ ꓐꓯ ꓠꓬ ꓬꓲ ꓧꓪꓽ ꓒ ꓜꓽ ꓫꓵ ꓠꓬ ꓧꓶ ꓥꓳ ꓕꓱ ꓪ ꓔꓲ ꓬꓰ ꓪ ꓔꓲ ꓬꓰ ꓕꓲ ꓪ ꓔꓲ ꓬꓰ ꓪ ꓔꓲ ꓬꓰ ꓒ ꓖꓼ ꓐꓯ ꓠꓬ ꓧꓶ ꓖꓼ ꓟꓶ ꓢ ꓐꓴ ꓣꓳ ꓥ꓿ ꓪ ꓓꓯ ꓒ ꓖꓼ ꓥꓳ ꓐꓯ ꓠꓬ ꓠꓴ ꓠꓽ ꓠꓬꓲ ꓢ ꓟ ꓧꓳꓹ ꓠꓬꓲ ꓖꓼ ꓖꓼ ꓟꓶ ꓐꓯ ꓫꓵ ꓥ꓿ ꓕꓳ ꓡ ꓒ ꓖꓼ ꓟ ꓥꓳ ꓕꓲ ꓟ ꓬꓰ ꓕꓲ ꓠꓬ ꓪꓴꓽ ꓞꓳ ꓟꓳꓼ ꓬꓰ ꓗꓪ ꓪꓴꓽ ꓕꓳ ꓡ ꓒ ꓖꓼ ꓠꓬ ꓥꓳ ꓕꓲ ꓪ ꓔꓲ ꓬꓰ ꓒ ꓖꓼ ꓗꓷ ꓐꓯ ꓬꓰ ꓮ ꓘꓶꓸ ꓔꓶ ꓮ ꓘꓶꓸ ꓔꓶ ꓗꓷ ꓪ ꓬꓲ ꓪꓴꓸ ꓓꓵ ꓑꓸ ꓫꓵ ꓥꓳ ꓬꓲ ꓗꓷ ꓔꓶ ꓟ ꓠꓹ ꓫꓵ ꓥ꓿ ꓮ ꓕꓲ ꓐꓯ ꓧꓶ ꓣꓳ ꓟꓶ ꓢ ꓐꓴ ꓣꓳ ꓥ ꓟ ꓬꓰ ꓞꓳ ꓟꓳꓼ ꓤ ꓟ ꓗꓷ ꓡ ꓪ ꓓꓯ ꓒ ꓖꓼ ꓟ ꓠꓴ ꓔꓲ ꓠꓬ ꓕꓽ ꓢꓪ ꓡ ꓐꓯ ꓥ꓿ ꓪ ꓓꓯ ꓒ ꓖꓼ ꓠꓴ ꓠꓽ ꓠꓬꓲ ꓢ ꓟ ꓧꓳꓹ ꓠꓬꓲ ꓖꓼ ꓧꓶ ꓖꓼ ꓟꓶ ꓐꓯ ꓣꓳ ꓥ꓿ ꓟ ꓬꓰ ꓧꓶ ꓕꓲ ꓡꓰ ꓮ ꓪꓴꓽ ꓗ ꓔꓯ ꓒ ꓖꓼ ꓟꓶ ꓐꓯ ꓦꓴ ꓪ꓿ ꓮ ꓕꓲ ꓐꓯ ꓠꓬ ꓥ ꓮ ꓪꓴꓽ ꓫꓵ ꓧꓪ ꓪ ꓧꓶ ꓖꓼ ꓫꓵ ꓠꓬꓲ ꓥ ꓥ ꓥ ꓟꓽ ꓢꓲ ꓫꓵ ꓥ ꓐꓯ ꓬꓰ ꓞꓲ ꓤ ꓟ ꓧꓪ ꓡ ꓥꓳ ꓥꓳ ꓐꓯ ꓠꓬ ꓮ ꓡ ꓠꓬ ꓮ ꓡ ꓠꓬ ꓥ ꓮ ꓡ ꓠꓬ ꓥ ꓥ ꓠꓹ ꓟꓽ ꓢꓲ ꓫꓵ ꓧꓪ ꓥ꓿ ꓪ ꓓꓯ ꓐꓯ ꓧꓶ ꓮ ꓪ ꓕꓲ ꓐꓰ ꓕꓲ ꓬꓰ ꓪꓴꓸ ꓗ ꓔꓯ ꓟ ꓥꓪ ꓘꓶꓸ ꓔꓶ ꓟꓯꓼ ꓥ ꓪ ꓓꓯ ꓐꓯ ꓠꓬ ꓠꓴ ꓪ ꓔꓲ ꓬꓰ ꓐꓯ ꓧꓶ ꓥꓪ ꓬꓰ ꓘꓶꓸ ꓔꓶ ꓘꓶꓸ ꓪ ꓬꓲ ꓪ ꓔꓲ ꓡ ꓗꓹ ꓠꓬꓲ ꓫꓵ ꓥ ꓬꓴ ꓓꓴ ꓬꓴ ꓓꓴ ꓑꓸ ꓫꓵ ꓥꓪ ꓐꓯ ꓧꓶ ꓔꓶ ꓗꓷ ꓔꓶ ꓟ ꓥ ꓟ ꓮ ꓡ ꓠꓬ ꓥ ꓠꓹ ꓥ ꓮ ꓟ ꓧꓶ ꓮ ꓟ ꓧꓶ ꓙꓲ ꓠꓬꓲ ꓞꓲ ꓖꓼ ꓫꓵ ꓠꓬꓲ ꓫꓵ ꓗꓪ ꓥ ꓥ ꓥ ꓟ ꓢꓲ ꓥ ꓟ ꓧꓶ ꓠꓬ ꓬꓰ ꓞꓳ ꓟꓳ ꓕꓲ ꓞꓹ ꓟ ꓗꓷ ꓡ ꓫꓵ ꓗꓪ ꓥ ꓥ ꓟ ꓬꓰ ꓧꓶ ꓮ ꓡ ꓠꓬ ꓬꓲ ꓑꓯ ꓢꓲ ꓠꓬ ꓧꓶ ꓢꓴ ꓬꓰ ꓥ ꓮ ꓡ ꓥ ꓠꓹ ꓮ ꓓꓯ ꓐꓯ ꓠꓬ ꓪꓴꓽ ꓕꓯ ꓮ ꓐ ꓐꓯ ꓠꓬ ꓧꓶ ꓥꓪ ꓦ ꓥꓪ ꓦ ꓦꓰꓼ ꓠꓬꓲ ꓠꓲꓹ ꓟꓲ ꓕꓲ ꓠꓬꓲ ꓐꓯ ꓧꓶ ꓠꓽ ꓡꓲ ꓠꓬꓲ ꓥ วันพฤหัสบดีที่ 8 ꓥ เดือนพฤษภา ꓗꓪ ꓥ พ.ศ. ꓐꓯ ꓧꓶ 2568 ꓕꓲ ꓗꓪ ꓟ ꓥꓳ ꓥ ꓫꓵ ꓗꓪ ꓥ꓿ ꓢꓯꓸ ꓠꓯꓼ ꓥꓳ ꓐꓯ ꓠꓬ ꓧꓶ วันที่ 9 ꓥ ꓥꓪ ꓦ ꓗꓴꓸ ꓠꓬꓲ ꓐꓯ ꓧꓶ วันหยุด ꓕꓲ ꓟ ꓙꓳˍ ꓥ꓿ ꓢꓯꓸ ꓠꓯꓼ ꓕꓲ ꓠꓬꓲ ꓐꓯ ꓧꓶ วันพืชมงคล ꓥ ꓕꓱ ꓪꓴꓽ ꓪꓽ ꓝꓲ ꓦꓬꓼ ꓠꓬꓲ ꓐꓯ ꓧꓶ ꓓꓽ ꓥ꓾ ꓪꓽ ꓝꓲ ꓬꓰ ꓬꓲ ꓡꓲ ꓬꓲ ꓚꓱꓹ ꓬꓲ ꓦꓬꓼ ꓠꓬꓲ ꓥ꓿ ꓮ ꓕꓲ ꓐꓯ ꓧꓶ ꓠꓽ ꓮ ꓕꓲ ꓐꓯ ꓥ ꓮ ꓕꓲ ꓐꓯ ꓧꓶ ꓠꓽ ꓠꓽ ꓠꓬꓲ ꓠꓬ ꓧꓶ ꓥ ꓔꓯ ꓕꓲ ꓚꓱꓹ ꓥ ꓠꓽ ꓕꓲ ꓠꓬꓲ ꓠꓽ ꓕꓲ ꓠꓬ ꓧꓶ วันหยุด ꓟ ꓙꓳˍ ꓥ꓿ วันหยุด ꓐꓯ ꓧꓶ วันหยุดชดเชย ꓥ꓾ วันวิสาขบูชา ꓥꓳ꓿ ꓟ ꓧꓶ ꓮ ꓕꓲ ꓞꓲ ꓐꓯ ꓧꓶ วันวิสาขบูชา ꓧꓶ ꓠꓽ ꓠꓽ ꓠꓬꓲ ꓔꓱꓹ ꓫꓵ ꓥ꓾ วันที่ 11 ꓠꓬꓲ ꓟ ꓐꓯ ꓬꓰ ꓪꓽ ꓚ ꓕꓲ ꓟꓶ ꓬꓰ ꓕꓲ ꓛꓱ ꓛꓱ ꓬꓰ ꓥ ꓐꓯ ꓦꓶ ꓪꓽ ꓙꓴ ꓕꓲ ꓟ ꓙꓳ ꓥ ꓐꓯ ꓦꓶ ꓢꓯꓸ ꓠꓯꓹ ꓐꓯ ꓦꓶ ꓪꓽ ꓙꓴ ꓥꓳ ꓠꓽ ꓞꓳ ꓠꓬꓲ ꓠꓽ ꓠꓬꓲ ꓐꓯ ꓦꓶ ꓪꓽ ꓙꓴ ꓐꓯ ꓦꓶ ꓠꓽ ꓕꓲ ꓠꓬꓲ ꓐꓯ ꓦꓶ ꓮ ꓡ ꓡꓲ ꓠꓬꓲ ꓞꓲ ꓙꓳ ꓕꓲ ꓡꓰ ꓬꓲ ꓪꓽ ꓙꓴ ꓕꓲ ꓙꓳ ꓥ꓿ ꓮ ꓔꓯ ꓐꓯ ꓟ ꓡꓳ ꓗꓪ ꓗꓷ ꓐꓰ ꓦꓶ ꓥ ꓮ ꓟ ꓗꓳ ꓓꓵ ꓟ ꓔꓯ ꓗꓪ ꓫꓵ ꓤ ꓟ ꓫꓴ ꓥ ꓟ ꓢ ꓐꓯ ꓦꓶ ꓐꓽ ꓒꓶꓸ ꓕꓲ ꓐꓯ ꓦꓶ ꓠꓬꓲ ꓡꓳ ꓦ ꓙꓳ ꓟ ꓙꓳ ꓟ ꓦꓶ ꓙꓳ ꓥ ꓟ ꓦ ꓡꓰ ꓟ ꓙꓳ ꓮ ꓟ ꓦ ꓔꓯ ꓤ ꓟ ꓫꓴ ꓥ꓿ ꓮ ꓔꓲ ꓠꓬꓲ ꓕꓲ ꓟ ꓥꓳ ꓟꓯꓸ ꓠꓬ ꓫꓬꓹ ꓧꓪ ꓥ ꓕꓲ ꓟ ꓦꓶ ꓮ ꓪꓳ ꓫꓵꓽ ꓤ ꓧꓪ ꓤ ꓐꓴ ꓥ ꓮ ꓟ ꓢꓳꓽ ꓚꓬꓹ ꓥ ꓮ ꓕꓱ ꓡꓳ ꓧꓪ ꓢ ꓠꓽ ꓬꓲ ꓫꓬ ꓥꓳ ꓟꓯꓸ ꓠꓬ ꓕ ꓪꓳ ꓢ ꓕꓽ ꓠꓲ ꓪꓲ ꓕꓲ ꓣꓳ ꓗ ꓚꓬꓹ ꓢꓰꓽ ꓥ ꓐꓯ ꓕꓲ ꓕꓯ ꓙ ꓥꓪ ꓚꓬꓹ ꓟ ꓥ ꓡ ꓠꓬꓲ ꓮ ꓪꓴꓽ ꓬꓲ ꓫꓬ ꓮ ꓪꓴꓽ ꓧꓪ ꓢ ꓠꓽ ꓒ ꓡꓳ ꓫꓵ ꓑ ꓥ ꓡ ꓠꓬꓲ ꓕꓲ ꓔꓳ ꓢ ꓕꓽ ꓠꓬꓲ ꓛꓬ ꓥ ꓮ ꓪꓳ ꓢ ꓕꓽ ꓠꓲ ꓪꓲ ꓕꓲ ꓣꓳ ꓐꓯ ꓦꓶ ꓬꓲ ꓫꓬ ꓦꓶ ꓠꓬ ꓮꓽ ꓘꓶꓸ ꓢꓲꓽ ꓥꓳ ꓮ ꓕꓲ ꓙꓰ ꓦꓶ ꓬꓲ ꓢꓲ ꓠꓬ ꓐꓯ ꓦꓶ ꓠꓬ ꓪꓴꓽ ꓬꓰ ꓞꓲ ꓙꓰ ꓫꓵꓽ ꓥ ꓕꓱ ꓒꓶꓻ ꓕꓲ ꓚꓬꓴ ꓪꓽ ꓚꓬꓴ ꓟꓽ ꓐꓯ ꓦꓶ ꓠꓬ ꓬꓲ ꓫꓬ ꓦꓶ ꓢꓲꓽ ꓥ꓿ ꓮ ꓕꓲ ꓐꓯ ꓑꓲꓽ ꓧꓪ ꓪꓴꓽ ꓕꓱ ꓮ ꓟ ꓥ ꓢꓳꓽ ꓚꓬꓹ ꓡꓳ ꓧꓪ ꓢ ꓠꓽ ꓬꓲ ꓫꓬ ꓥꓳ ꓐꓯ ꓠꓬ ꓥ ꓔꓲ ꓔꓳ ꓔꓲ ꓔꓳ ꓢꓳ ꓕꓽ ꓥ ꓬꓲ ꓐꓶ ꓕꓳ ꓡꓳ ꓢ ꓐꓯ ꓦꓶ ꓢꓳ ꓪ ꓕꓳ ꓛꓲ ꓟꓽ ꓥ 053276 ꓥ 068 ꓥ ꓥꓪ ꓬꓲ ꓫꓵꓽ ꓕꓲ ꓧꓪ ꓐꓯ ꓥ 053276 ꓥ ꓮ ꓕꓲ ꓠꓬꓲ 068 ꓥ ꓮ ꓕꓲ ꓠꓬꓲ ꓔꓲ ꓕꓲ ꓐꓶ ꓐꓯ ꓦꓶ 092 ꓥ ꓮ ꓕꓲ ꓠꓬꓲ ꓦꓶ 2468579 ꓥ ꓥꓪ ꓬꓲ ꓫꓵꓽ ꓕꓲ ꓧꓪ ꓐꓯ ꓥ 092 ꓥ ꓮ ꓕꓲ ꓐꓯ ꓦꓶ 246 ꓥ ꓮ ꓕꓲ ꓐꓯ 8579 ꓥ꓿ ꓕꓲ ꓟ ꓦꓶ ꓑꓲꓽ ꓧꓪ ꓪꓴꓽ ꓮ ꓟ ꓮ ꓓꓵ ꓫꓵ ꓧꓳ ꓢ ꓠꓽ ꓬꓲ ꓫꓬ ꓐꓯ ꓦꓶ ꓥ ꓮ ꓡ ꓠꓬꓲ ꓕꓲ ꓔꓳ ꓢꓳ ꓕꓽ ꓟꓲ ꓠꓹ ꓥ ꓬꓲ ꓮ ꓪꓴꓽ ꓧꓳ ꓢ ꓠꓽ ꓕꓲ ꓟ ꓗꓷ ꓠꓬ ꓦꓶ ꓬꓲ ꓒꓵꓽ ꓮ ꓓꓲ ꓬꓲ ꓪꓽ ꓥꓳ ꓬꓲ ꓡ ꓕꓲ ꓡꓰ ꓟ ꓦꓶ ꓥ ꓮ ꓪꓴꓽ ꓟꓽ ꓔꓳ ꓟꓽ ꓢꓲ ꓐꓯ ꓦꓶ ꓮ ꓟ ꓒ ꓢꓳ ꓙꓬ ꓐꓯ ꓥ ꓮ ꓕꓲ ꓔꓲ ꓔꓳ ꓢꓳ ꓕꓽ ꓟꓲ ꓕꓲ ꓡꓰ ꓬꓲ ꓛꓬ ꓥ꓿ ꓮ ꓕꓲ ꓠꓬꓲ ꓕꓲ ꓕꓲ ꓟ ꓥꓳ ꓐꓯ ꓠꓬ ꓥ ꓕꓲ ꓟ ꓦꓶ ꓬꓰ ꓢ ꓠꓽ ꓥ ꓗꓳ ꓡꓳ ꓳ ꓔꓴ ꓠꓲꓹ ꓣꓳ ꓪꓰ ꓕꓲ ꓬꓰ ꓥ ꓬꓰ ꓦꓶ ꓑ ꓗꓽ ꓬꓲ ꓩꓴ ꓡ ꓥ꓿ ꓬꓰ ꓐꓯ ꓟ ꓟꓳ ꓐꓯ ꓦꓶ ꓕꓲ ꓥꓪ ꓦ ꓥꓪ ꓦ ꓗꓴꓸ ꓠꓬꓲ ꓧꓪ ꓠꓬꓲ ꓥꓪ ꓦ ꓞꓲ ꓠꓬꓲ ꓠꓬꓲ ꓢꓲ ꓥ ꓬꓲ ꓘꓳ ꓠꓬꓲ ꓕꓳ ꓥꓪ ꓦ ꓞꓳ ꓞꓲ ꓦꓰꓼ ꓗꓳ ꓥ꓿ ꓕꓱ ꓪꓴꓽ ꓕꓯ ꓟꓵꓽ ꓘꓳ ꓠꓯꓸ ꓥ ꓕꓱ 592 ꓠꓬꓲ ꓧꓪꓹ ꓠꓬꓲ 512 ꓠꓬ ꓥ 9268 ꓗꓳ ꓥ꓿ ꓕꓲ ꓬꓰ ꓗꓳ ꓡꓳ ꓳ ꓔꓳ ꓠꓲꓹ ꓣꓳ ꓕꓲ ꓬꓰ ꓕꓲ ꓬꓰ ꓟꓬꓱꓽ ꓔ ꓐꓳ ꓗꓳ ꓠꓬꓲ ꓢꓴ ꓔꓯ ꓠꓬꓲ ꓢꓴ ꓐꓯ ꓐꓯ ꓧꓶ ꓥ꓿ ꓕꓲ ꓬꓰ ꓪꓳ ꓐꓳ ꓡꓰ ꓪꓰ ꓑ ꓕꓯ ꓕꓯ ꓥ ꓔꓳ ꓐꓳ ꓐꓯ ꓧꓶ ꓕꓽ ꓪꓳ ꓢꓳ ꓒ ꓠꓷꓼ ꓔ ꓐꓳ ꓥ꓿ ꓮ ꓕꓲ ꓠꓬꓲ ꓧꓶ ꓙꓳ ꓒ ꓔ ꓬꓰ ꓥ꓿ ꓟꓽ ꓧꓶ ꓠꓬ ꓟꓲꓽ ꓦꓲ ꓡꓳ ꓦ ꓕꓲ ꓡꓰ ꓘꓶꓸ ꓙꓱꓼ ꓐꓯ ꓥ꓿ ꓕꓲ ꓗꓹ ꓕꓲ ꓔꓳꓸ ꓥꓳ ꓟꓲ ꓠꓬ ꓧꓶ ꓟꓶꓽ ꓦ ꓘꓶꓸ ꓡꓲ ꓥ꓿ ꓮ ꓕꓲ ꓠꓬꓲ ꓧꓶ ꓟꓲꓽ ꓦꓶ ꓘꓶꓸ ꓙꓱꓼ ꓐꓯ ꓥ꓿ ꓮ ꓕꓲ ꓠꓬꓲ ꓧꓶ ꓗꓪ ꓧꓪꓽ ꓢꓲꓽ ꓛꓬ ꓟ ꓧꓶ ꓙꓳ ꓥ꓿ ꓮ ꓕꓲ ꓠꓬꓲ ꓧꓶ ꓕꓲ ꓗꓹ ꓔꓳꓸ ꓟ ꓧꓶ ꓙ ꓗꓪ ꓙ ꓐ ꓧꓶ ꓮꓸ ꓙꓬ ꓙꓱꓽ ꓟ ꓧꓶ ꓕꓲ ꓡꓰ ꓙꓳ ꓐꓯ ꓥ꓿ ꓮ ꓕꓲ ꓐꓯ ꓠꓬ ꓪꓳ ꓫꓵꓽ ꓧꓪ ꓥ꓿ ꓕꓲ ꓪꓳ ꓬꓰ ꓟꓽ ꓐꓳ ꓡꓰ ꓪꓰ ꓕꓲ ꓟꓶꓽ ꓦ ꓡꓲ ꓗꓪ ꓥ꓿ ꓮ ꓕꓲ ꓫꓵꓽ ꓪ ꓧꓶ ꓪꓳ ꓧꓶ ꓙꓰ ꓟꓽ ꓞꓳ ꓐꓯ ꓧꓶ ꓠꓬ ꓧꓶ ꓕꓽ ꓙꓰ ꓐꓯ ꓫꓵꓽ ꓫꓵꓽ ꓥ꓿ ꓟꓽ ꓙꓰ ꓟꓽ ꓓ ꓐꓯ ꓧꓶ ꓥ꓿ ꓮ ꓪꓳ ꓧꓶ ꓮ ꓟꓽ ꓧꓶ ꓔꓯ ꓩꓽ ꓡ ꓔꓯ ꓤ ꓟꓳ ꓐꓯ ꓫꓵꓽ ꓫꓵꓽ ꓥ꓿ ꓟꓽ ꓧꓶ ꓬꓰ ꓧꓶ ꓢ ꓠꓹ ꓥ ꓕꓲ ꓡꓰ ꓚꓬꓴ ꓔꓶ ꓩꓴ ꓡ ꓥ꓿ ꓪꓽ ꓕꓲ 9 ꓧꓪ ꓠꓬꓲ ꓪꓽ ꓕꓲ 12 ꓥ꓿ ꓓꓰꓽ ꓬꓯꓼ ꓒꓴ ꓢꓲ ꓒ ꓥ ꓕꓲ 592 ꓠꓬꓲ ꓧꓪ ꓠꓬꓲ 512 ꓠꓬꓲ ꓢꓲ ꓥ 9268 ꓗꓪ ꓥ꓿ ꓮ ꓐꓯ ꓧꓶ ꓪꓳ ꓢꓳ ꓒ ꓠꓷꓼ ꓚꓬ ꓢꓳ ꓐꓯ ꓥ꓿ ꓮ ꓟꓽ ꓧꓶ ꓔꓯ ꓩꓽ ꓡ ꓥ꓿ ꓮ ꓘꓶꓽ ꓓꓳ ꓧꓶ ꓡꓰ ꓗꓪ ꓙꓰ ꓥ꓿ ꓮ ꓕꓲ ꓠꓬꓲ ꓐꓲ ꓧꓪ ꓟꓲꓽ ꓦꓲ ꓡꓳ ꓦ ꓟꓶꓽ ꓦ ꓘꓶꓸ ꓡꓰ ꓟꓲꓽ ꓦꓲ ꓘꓶꓸ ꓙꓱꓽ ꓐꓯ ꓧꓶ ꓥ ꓕꓲ ꓪꓳ ꓬꓰ ꓐꓯ ꓟ ꓧꓶ ꓠꓬꓲ ꓥ ꓕꓲ ꓗ ꓑ ꓗ ꓟꓬꓱꓽ ꓧꓶ ꓕꓽ ꓚꓬꓹ ꓐꓳ ꓡꓳ ꓥ꓿ ꓕꓲ ꓠꓬꓲ ꓗꓪ ꓢꓲ ꓜꓲ ꓚꓲ ꓔꓬ ꓥ ꓧꓶ ꓕꓲ ꓗꓷ ꓕꓽ ꓚꓬꓹ ꓥ꓿ ꓕꓲ ꓠꓬꓲ ꓗꓪ ꓢꓴ ꓬꓲ ꓑꓮꓲ ꓠꓲꓽ ꓗꓪ ꓧꓶ ꓥ꓾ ꓬꓲ ꓑꓮꓲ ꓠꓲꓽ ꓗꓪ ꓧꓶ ꓕꓲ ꓗꓷ ꓕꓽ ꓚꓬꓹ ꓥꓪ꓿ ꓮ ꓞꓹ ꓟꓲꓽ ꓦꓬꓼ ꓘꓶꓸ ꓒ ꓙꓱꓽ ꓐꓯ ꓧꓶ ꓬꓲ ꓑꓮꓲ ꓧꓶ ꓐꓱꓽ ꓔꓲ ꓡ ꓠꓹ ꓥꓪ꓿ ꓕꓲ ꓠꓬꓲ ꓧꓶ ꓢꓲ ꓜꓲ ꓐꓱꓽ ꓡ ꓟ ꓢꓲ ꓜꓲ ꓬꓲ ꓡ ꓗꓸ ꓘꓳ ꓡꓳ ꓐꓯ ꓧꓶ ꓪꓴꓽ ꓡ ꓛꓲ ꓔꓲ ꓠꓹ ꓥ꓿ ꓕꓲ ꓟ ꓧꓶ ꓔꓯ ꓤ ꓟꓳ ꓥ꓿ ꓟ ꓧꓶ ꓬꓰ ꓧꓶ ꓚꓬꓴ ꓔꓶ ꓩꓴ ꓡ ꓥ꓿ ꓟ ꓧꓶ ꓠꓬ ꓐ ꓡ ꓠꓬ ꓧꓶ ꓪꓴꓽ ꓗ ꓑ ꓗ ꓟꓬ ꓕꓽ ꓚꓬꓹ ꓥꓪ꓿ ꓮ ꓪꓴꓽ ꓡꓳ ꓫꓵꓽ ꓢꓴ ꓐꓯ ꓧꓶ ꓥ꓿ ꓮ ꓔꓯ ꓠꓹ ꓠꓬ ꓧꓶ ꓟꓲꓽ ꓦꓲ ꓡꓳ ꓦ ꓙꓱꓽ ꓟ ꓧꓶ ꓔꓯ ꓐ ꓡ ꓠꓬ ꓧꓶ ꓡꓳ ꓕꓳ ꓫꓵꓽ ꓥ꓿ ꓕꓲ ꓟ ꓧꓶ ꓕꓲ ꓟ ꓚꓬꓴ ꓔꓶ ꓫꓵꓽ ꓥ꓿ ꓕꓲ ꓪꓽ ꓕꓲ ꓗꓹ ꓐꓯ ꓢꓯꓸ ꓠꓯꓼ ꓥꓪ꓾ ꓢꓯꓸ ꓠꓯꓼ ꓧꓪ ꓠꓬꓲ 12 ꓠꓬꓲ ꓢꓲ ꓥ꓾ ꓠꓽ ꓕꓲ ꓠꓬꓲ ꓢꓲ ꓮ ꓡꓲ ꓐꓯ ꓧꓶ ꓮ ꓟ ꓘꓶꓽ ꓓꓳ ꓧꓶ ꓮ ꓡꓲ ꓗꓪ ꓙꓰ ꓧꓶ ꓥ꓿ ꓮ ꓔꓯ ꓩꓽ ꓡ ꓫꓵꓽ ꓥ꓿ ꓕꓲ ꓟ ꓧꓶ ꓕꓲ ꓟ ꓢꓲ ꓚꓰ ꓫꓬ ꓮ ꓕꓲ ꓠꓬꓲ ꓥ ꓔꓲ ꓕꓲ ꓟ ꓥꓳ ꓐꓯ ꓬꓰ ꓕꓲ ꓟ ꓮ ꓪꓳ ꓫꓬꓹ ꓧꓪ ꓪꓴ ꓥ꓿ ꓮ ꓟ ꓕꓴ ꓡꓲ ꓥ꓾ ꓕꓴ ꓡꓲ ꓜꓽ ꓢꓴ ꓪꓴ ꓜꓽ ꓢꓴ ꓮ ꓘꓶꓸ ꓧꓳꓽ ꓢꓴ ꓥ꓾ ꓮ ꓘꓶꓸ ꓛꓳꓼ ꓢꓴ ꓐꓯ ꓠꓬ ꓧꓶ ꓮ ꓟ ꓧꓶ ꓠꓬ ꓮ ꓔꓲ ꓠꓬ ꓡ ꓟ ꓡ ꓪꓽ ꓬꓰ ꓐꓯ ꓫꓬꓹ ꓧꓪ ꓥ꓿ ꓮ ꓟꓶ ꓢ ꓥꓳ ꓐꓯ ꓠꓬ ꓕꓴ ꓡꓲ ꓪꓴ ꓞꓶ ꓐꓯ ꓥꓳ꓿ ꓕꓱ ꓬꓰ ꓢ ꓠꓯꓸ ꓥ ꓔ ꓟ ꓣꓳ ꓢꓯꓼ ꓐꓷ ꓥ ꓬꓰ ꓔꓶ ꓥꓳ ꓕꓱ ꓟ ꓑ ꓗꓹ ꓬꓲ ꓩꓴ ꓡ ꓥ꓿ ꓮ ꓟꓶ ꓢ ꓐꓹ ꓧꓶ ꓬꓲ ꓗꓪ ꓬꓲ ꓒꓰꓼ ꓥ ꓩꓴ ꓐꓴ ꓬꓲ ꓒꓰꓼ ꓬꓲ ꓑꓳ ꓕꓱ ꓗꓪ ꓬꓰ ꓬꓲ ꓛꓲ ꓬꓲ ꓒꓰꓼ ꓟ ꓧꓶ ꓗꓪ ꓢꓴ ꓫꓱ ꓫꓱ ꓫꓬꓹ ꓠꓬꓲ ꓕꓱ ꓡꓱ ꓗꓴꓸ ꓪꓴꓽ ꓙ ꓐꓳ ꓣꓳ ꓥ ꓕꓳ ꓣꓱꓽ ꓟ ꓥ꓿ ꓕꓱ ꓐꓯ ꓠꓬ ꓮꓽ ꓟ ꓧꓶ ꓪꓴꓽ ꓜꓽ ꓢꓴ ꓕꓳ ꓡꓰ ꓜꓽ ꓛꓲ ꓢꓴ ꓥꓳ ꓮꓽ ꓘꓶꓸ ꓛꓳꓸ ꓢꓴ ꓐꓹ ꓧꓶ ꓮꓽ ꓟ ꓧꓶ ꓠꓬ ꓮꓽ ꓔꓲ ꓠꓬ ꓡ ꓟ ꓡ ꓪ ꓬꓰ ꓐꓯ ꓥ꓿ ꓮꓽ ꓟ ꓢꓯꓼ ꓐꓹ ꓧꓶ ꓒꓰꓼ ꓑꓳ ꓧꓶ ꓘꓶꓸ ꓟꓬꓽ ꓣꓳ ꓥ ꓕꓱ ꓬꓰ ꓕꓳ ꓡꓰ ꓪꓽ ꓟ ꓥꓳ꓿ ꓬꓲ ꓒꓵꓽ ꓧꓶ ꓒꓲꓼ ꓬꓰ ꓫꓵꓽ ꓥ ꓐꓲ ꓧꓪ ꓠꓴ ꓠꓬꓲꓽ ꓢ ꓗꓲ ꓡꓳ ꓞꓶ ꓒꓯꓹ ꓠꓱ ꓐꓹ ꓧꓶ ꓬꓰ ꓠꓬꓲꓽ ꓗꓲ ꓡꓳ ꓕꓯ ꓬꓰ ꓐꓯ ꓥ꓿ ꓧꓳ ꓢ ꓠꓽ ꓬꓲ ꓗꓪ ꓟ ꓥꓳ ꓕꓲ ꓠꓬꓲ ꓧꓶ ꓠꓲꓹ ꓟꓲ ꓢꓯꓼ ꓐꓹ ꓧꓶ ꓢꓯꓸ ꓠꓯꓼ ꓪ ꓠꓬ ꓧꓶ ꓪ ꓜꓽ ꓐꓯ ꓫꓵꓽ ꓥ꓿ ꓮ ꓐꓹ ꓧꓶ ꓮꓽ ꓟ ꓧꓶ ꓔꓯ ꓤ ꓟꓳ ꓥ ꓟ ꓢꓯꓼ ꓐꓹ ꓧꓶ ꓬꓰ ꓕꓱ ꓬꓰ ꓧꓶ ꓚꓬꓴ ꓔꓶ ꓩꓴ ꓡ ꓥ꓿ ꓟ ꓢꓯꓼ ꓧꓶ ꓒꓰꓼ ꓑꓳ ꓧꓶ ꓟꓬꓽ ꓥ ꓕꓱ ꓡꓱ ꓗꓴꓸ ꓪ ꓜꓽ ꓢꓴ ꓥ꓿ ꓮꓽ ꓟ ꓕꓱ ꓡꓱ ꓛꓳꓽ ꓬꓲ ꓢꓴ ꓥꓳ ꓪ ꓜꓽ ꓢꓴ ꓐꓹ ꓧꓶ ꓮ ꓔꓲ ꓠꓬ ꓡ ꓟ ꓡ ꓪ ꓬꓰ ꓥ ꓟ ꓧꓶ ꓬꓲ ꓒꓰꓼ ꓬꓲ ꓑꓳ ꓧꓶ ꓟꓬꓽ ꓥ ꓕꓱ ꓟ ꓧꓶ ꓕꓱ ꓟ ꓚꓬꓴ ꓔꓶ ꓫꓵ꓿ ꓮ ꓔꓲ ꓐꓯ ꓥꓳ ꓟ ꓠꓬ ꓥ ꓔꓲ ꓕꓲ ꓟ ꓧꓶ ꓕꓲ ꓟ ꓧꓶ ꓮ ꓟꓯ ꓧꓶ ꓕꓲ ꓧꓪ ꓠꓬ ꓑ ꓗꓽ ꓣꓳ ꓥ ꓠꓲ ꓠꓯ ꓧꓶ ꓥ꓿ ꓔꓬ ꓪꓳ ꓚꓲ ꓟꓽ ꓥ วันที่ 13 ꓥ꓿ วันที่ 13 ꓧꓶ ꓔꓲ ꓠꓽ ꓠꓽ ꓥꓪ ꓔꓲ ꓠꓽ ꓠꓽ ꓠꓬ ꓥ꓿ ꓔꓲ ꓠꓽ ꓠꓽ ꓠꓬ ꓟ ꓧꓶ ꓕꓱ ꓗꓴ ꓕꓲ ꓠꓬ ꓠꓽ ꓐꓲ ꓟ ꓦꓵ ꓥ ꓕꓽ ꓬꓰ กรมป้องกันและบรรเทาสาธารณภัย ꓥ ꓕꓱ ꓑꓳ ꓒꓳ ꓥ ꓕꓱ ꓬꓰ ꓠꓴ ꓥ ꓕꓲ ꓜꓴ ꓟ ꓧꓶ ꓥ ꓗꓪ ꓬꓰ ทดสอบระบบแจ้งเตือน ꓕꓲ ꓕꓲ ꓬꓰ ꓐꓯ ꓫꓵ ꓥ ꓟ ꓧꓶ ꓡ ꓓ ꓬꓰ ꓥ ꓥꓪ ꓗꓹ ꓜꓳ ꓥ ꓟ ꓧꓶ ꓥꓪ ꓚ ꓪ ꓥ ꓟ ꓧꓶ ꓮ ꓪꓳ จังหวัดเชียงใหม่ ꓧꓶ ꓓꓻ ꓥ꓿ ꓮ ꓕꓲ ꓐꓯ ꓧꓶ ꓮ ꓪꓳ จังหวัดเชียงใหม่ ꓪ ꓚ ꓢꓴ ꓔ ꓑꓳ ꓟ ꓟꓯ ꓧꓶ ꓥ ꓕꓱ ꓥꓪ ꓦ ꓞꓲ ꓢ ꓠꓬꓲ ꓥ ꓬꓲ ꓪꓰ ꓡ ꓐꓯ ꓧꓶ ꓕꓲ ꓐꓳ ꓡꓳ ꓐꓯ ꓟꓳ ꓥ ꓕꓲ ꓟꓳ ꓧꓹ ꓠꓬꓲ ꓬꓰ ꓪ ทดสอบ ꓥ แจ้งเตือน ꓟ ꓕꓲ ꓫꓵꓽ ꓠꓬ ꓐꓯ ꓫꓵꓽ ꓥ꓿ ꓮ ꓕꓲ ꓐꓯ ꓧꓶ ꓮ ꓪꓳ ꓕꓳ ꓢ ꓧꓶ ꓬꓲ ꓫꓬꓼ ꓧꓶ ꓓꓳ ꓡ ꓥꓪ ꓕꓲ ꓬꓲ ꓘꓪ ꓘꓪ ꓧꓶ ꓓꓳ ꓡ ꓥ꓿ ꓮ ꓟ ꓧꓶ ꓠꓬ ꓕꓽ ꓜꓳ ꓕꓽ ꓝꓲ ꓕꓽ ꓫꓵꓸ ꓡꓰ ꓐꓯ ꓣꓳ ꓥ ꓟ ꓧꓶ ꓬꓰ ꓑꓳ ꓒꓳ ꓧꓹ ꓠꓬꓲ ꓕꓲ ꓫꓵꓽ ꓠꓬ ꓫꓵꓽ ꓥ ꓬꓰ ระบบแจ้งเตือน ꓟ ꓧꓶ ꓮ ꓡꓲ ꓦ ꓞꓲ ꓣꓱꓽ ꓠꓸ ꓣꓱꓽ ꓟ ꓠꓹ ꓟ ꓥ ꓫꓵꓽ ꓥ꓿ ꓣꓱꓽ ꓠꓸ ꓐꓯ ꓧꓶ ꓚ ꓦ ꓟ ꓕꓲ ꓫꓵ ꓐꓲ ꓧꓪ ꓐꓯ ꓟ ꓠꓹ ꓥꓳ꓿ ꓮ ꓪꓳ จังหวัดเชียงใหม่ ꓪꓴꓽ ꓟꓵ ꓓꓳ ꓐꓯ ꓥ ꓒꓯꓽ ꓓꓲ ꓪꓽ ꓐꓯ ꓧꓶ ꓢꓴ ꓕ ꓧꓪ ꓠꓬꓲ ꓕꓱ ꓡꓱ ꓚꓬꓸ ꓔꓶ ꓬꓰ ꓥ꓿ ꓐꓯ ꓧꓶ ꓟꓽ ꓢ ꓦꓶ ꓬꓰ ꓕꓱ ꓡꓱ ꓬꓲ ꓡ ꓐꓳ ꓟ ꓦꓶ ꓕꓶ ꓫꓵꓽ ꓠꓬꓲ ꓕꓶ ꓔꓯ ꓠꓬꓲ ꓥꓪ ꓮ ꓡꓲ ꓗꓪ ꓒꓲꓼ ꓒ ꓬꓰ ꓮ ꓡꓲ ꓟ ꓬꓲ ꓠꓬꓲ ꓟ ꓥ꓿ ꓐꓯ ꓧꓶ 513 ꓠꓬ ꓦꓶ ꓬꓰ ꓕꓶ ꓫꓵꓽ ꓠꓬꓲ ꓐꓯ ꓥ꓿ ꓐꓯ ꓧꓶ ꓪꓴꓽ ꓕꓳ ꓢ ꓟꓶ ꓕꓶ ꓜꓳ ꓢꓴ ꓕ ꓑꓳꓸ ꓟ ꓥ ꓡ ꓕꓲ ꓟꓳꓸ ꓠꓬ ꓧꓶ ꓬꓲ ꓫꓬꓼ ꓕꓲ ꓟ ꓚꓬꓸ ꓔꓶ ꓓꓳ ꓡ ꓥ꓿ ꓪꓴꓽ ꓕꓳ ꓢ ꓠꓯꓸ ꓥ ꓕꓲ ꓬꓲ ꓘꓪ ꓘꓪ ꓓꓳ ꓡ ꓥ꓿ ꓮ ꓟ ꓧꓶ ꓕꓽ ꓜꓳ ꓕꓽ ꓫꓵꓸ ꓡꓰ ꓐꓯ ꓫꓵ ꓥ ꓩ ꓫꓵ ꓛꓳ ꓥ ꓟ ꓧꓶ ꓠꓬ ꓬꓰ ꓑꓳ ꓒꓳ ꓧꓪ ꓠꓬꓲ ꓕꓲ ꓡꓰ ꓢꓳ ꓩꓴ ꓡ ꓥ꓿ ꓕꓲ ꓟ ꓧꓶ ꓕꓲ ꓟ ꓑꓲ ꓟ ꓫꓬ ꓥ꓿ ꓮ ꓡꓲ ꓐꓯ ꓠꓬ ꓪꓴꓽ ꓞꓳ ꓞꓳ ꓒꓯꓹ ꓪꓴꓽ ꓫꓵꓽ ꓧꓪ ꓡ ꓑꓲ ꓟ ꓥ꓿ ꓖꓳ ꓕꓲ ꓠꓬꓲ ꓟ ꓧꓶ ꓠꓬ ꓮ ꓟ ꓧꓶ ꓑꓱ ꓧꓪ ꓬꓰ ꓑ ꓚꓬꓸ ꓔꓶ ꓩꓴ ꓡ ꓐꓯ ꓧꓶ ꓥ꓿ ꓮ ꓟ ꓧꓶ ꓕꓽ ꓫꓵꓸ ꓡꓰ ꓐꓯ ꓥ꓿ ꓮ ꓟ ꓧꓶ ꓬꓰ ꓠꓴ ꓥ ꓑꓳ ꓒꓳ ꓧꓪ ꓠꓬꓲ ꓕꓳ ꓢꓳ ꓡ ꓐꓳ ꓚꓬꓸ ꓔꓶ ꓕꓲ ꓡꓰ ꓫꓵꓽ ꓠꓬꓲ ꓐꓯ ꓥ꓿ ꓕꓲ ꓟ ꓧꓶ ꓕꓲ ꓟ ꓑꓲ ꓟ ꓫꓬ ꓥ꓿ ꓮ ꓕꓲ ꓐꓯ ꓠꓬ ꓥ ꓟ ꓢ ꓠ ꓡ ꓧꓶ ꓟꓳ ꓖꓪ ꓕꓲ ꓧꓪ ꓕꓲ ꓧꓪ ꓖꓶ ꓠ ꓥ ꓫꓵꓽ ꓕꓽ ꓪꓴꓽ ꓮꓸ ꓚꓵ ꓮꓸ ꓚꓵ ꓢꓲ ꓟꓲ ꓐꓯ ꓥ ꓬꓲ ꓦꓶ ꓙꓳ ꓐꓯ ꓕꓲ ꓪꓽ ꓚ ꓢꓴ ꓥ꓾ ꓡ ꓒꓳ ꓪꓽ ꓚ ꓬꓰ ꓟꓬꓱꓽ ꓬꓰ ꓗꓪ ꓟꓬꓱꓽ ꓢꓴ ꓥ꓿ ꓟꓴꓽ ꓗꓪ ꓡꓳ ꓚꓲ ꓓꓰꓽ ꓩꓴ ꓡ ꓥ ꓐꓯ ꓧꓶ ꓕꓲ ꓧꓪ ꓡꓰ ꓠ ꓠꓬ ꓫꓵꓽ ꓧꓪ ꓥ꓿ ꓮ ꓪꓴꓽ ꓫꓵꓽ ꓧꓪ ꓐꓴ ꓥ ꓮ ꓕꓽ ꓟ ꓢ ꓠꓬꓲ ꓡ ꓢꓴ ꓧꓪ ꓧꓪ ꓥ꓾ ꓮ ꓕꓽ ꓪꓰ ꓕꓲ ꓙꓳ ꓠꓽ ꓠ ꓗꓷ ꓢꓴ ꓧꓪ ꓥ꓿ ꓐꓯ ꓕꓽ ꓟ ꓟꓲ ꓠꓯ ꓘꓶꓽ ꓡꓯ ꓥꓪ ꓠꓲꓹ ꓟꓲ ꓕꓱ ꓕꓯ ꓞꓲ ꓥꓪ ꓠꓲꓹ ꓟ ꓘꓴ ꓪ ꓠꓴ ꓐꓯ ꓘꓶ ꓡꓯ ꓥꓪ ꓟꓽ ꓟꓲ ꓡꓰ ꓦꓲ ꓠꓲꓹ ꓟꓶ ꓫꓵ ꓡ ꓥꓪ ꓔꓯ ꓠꓴ ꓕꓲ ꓣꓳ ꓟꓲ ꓡꓲ ꓪꓳ ꓥꓪ ꓤꓲ ꓘꓪ ꓠꓴ ꓟ ꓔꓯ ꓒꓵꓽ ꓟ ꓓ ꓟ ꓠꓴ ꓢꓲ ꓢꓲ ꓧꓶ ꓥꓪ ꓔꓯ ꓡꓳ ꓐꓰ ꓟꓴꓽ ꓖꓪꓽ ꓓꓴ ꓙꓲ ꓟ ꓧꓶ ꓮꓽ ꓠꓬꓲ ꓠꓯ ꓡ ꓑꓰꓼ ꓟ ꓦꓬꓱ ꓥ ꓟ ꓧꓶ ꓬꓯꓼ ꓒꓲ ꓢꓲ ꓐꓰ ꓟꓴꓽ ꓖꓪꓽ ꓥ ꓐꓯ ꓫꓸ ꓟ ꓥꓳ ꓟ ꓠꓬ ꓧꓶ ꓮꓽ ꓟ ꓬꓲ ꓔꓯ ꓒ ꓗꓪꓽ ꓥ ꓮꓽ ꓟ ꓬꓲ ꓔꓯ ꓒ ꓠꓱ ꓟ ꓠꓬ ꓧꓶ ꓐꓰ ꓟꓽ ꓓ ꓥ ꓐꓰ ꓟꓽ ꓓ ꓞꓲ ꓗꓷ ꓡꓯ ꓐꓯ ꓫꓵꓽ ꓥ꓿ ꓮ ꓐꓯ ꓧꓶ ꓪꓴꓽ ꓧꓶ ꓒ ꓗꓪꓽ ꓥ ꓠꓬꓲ ꓟ ꓠꓬ ꓧꓶ ꓬꓲ ꓒ ꓜꓳ ꓡ ꓠꓬ ꓥꓪ ꓔꓪ ꓧꓶ ꓔꓪ ꓢ ꓥꓪ ꓟꓽ ꓜꓳ ꓟꓽ ꓜꓳ ꓮ ꓪꓴꓽ ꓠꓱ ꓫꓬ ꓧꓶ ꓟꓽ ꓜꓳ ꓐꓯ ꓧꓶ ꓪꓴꓽ ꓓꓳ ꓟꓽ ꓜꓳ ꓐꓯ ꓧꓶ ꓥꓪ ꓮ ꓪꓴꓽ ꓚ ꓢꓲ ꓚ ꓟ ꓪꓴꓽ ꓜꓽ ꓟ ꓥꓪ ꓢꓴ ꓘꓴ ꓪꓴꓽ ꓜꓽ ꓟ ꓐꓯ ꓧꓶ ꓡ ꓞꓳ ꓧꓶ ꓐꓬ ꓐꓯ ꓫꓵꓽ ꓥ꓿ ꓮ ꓕꓲ ꓐꓯ ꓧꓶ ꓠꓯꓸ ꓠꓱ ꓟ ꓧꓶ ꓥꓪ ꓚꓱꓹ ꓡꓰ ꓥꓳ ꓐꓯ ꓥ꓿ ꓮ ꓕꓲ ꓐꓯ ꓠꓬ ꓜꓽ ꓜꓲꓽ ꓓꓳ ꓙꓰ ꓕ ꓑꓳꓸ ꓟ ꓥ ꓮ ꓡꓲ ꓟ ꓜꓽ ꓮ ꓡꓲ ꓟ ꓓꓳ ꓠꓬ ꓧꓶ ꓮ ꓪꓴꓽ ꓗꓳ ꓓꓱ ꓗꓳ ꓟꓬꓱ ꓧꓶ ꓬꓲ ꓑ ꓣꓳ ꓟꓽ ꓜꓳ ꓥꓪ ꓢꓴ ꓗ ꓒ ꓐꓬ ꓐꓬ ꓧꓶ ꓠꓬ ꓕꓽ ꓜꓽ ꓕꓽ ꓓꓳ ꓥ꓿ ꓮ ꓕꓲ ꓠꓬ ꓗꓳ ꓟꓽ ꓠꓬ ꓧꓶ ꓞꓳ ꓐꓬ ꓧꓶ ꓕꓽ ꓬꓰ ꓥ ꓟꓽ ꓚꓱ ꓡ ꓫꓵꓽ ꓧꓪ ꓥ꓿ ꓮ ꓕꓲ ꓠꓬ ꓧꓶ ꓪꓴꓽ ꓡꓲ ꓢꓴ ꓫꓵꓽ ꓧꓶ ꓟꓲ ꓓꓳ ꓐꓬ ꓖ ꓐꓳ ꓓꓳ ꓥ ꓟꓴꓽ ꓗꓪ ꓕꓲ ꓠꓬꓲ ꓟ ꓕꓲ ꓐꓯ ꓫꓵꓽ꓿ ꓮ ꓕꓲ ꓐꓯ ꓧꓶ ꓮ ꓪꓴꓽ ꓜꓽ ꓙꓰ ꓕ ꓑꓳꓸ ꓟ ꓥ ꓜꓽ ꓟꓽ ꓐꓯ ꓓꓳ ꓟꓽ ꓐꓯ ꓛꓬ ꓟꓽ ꓐꓯ ꓥ꓿ ꓮ ꓡꓲ ꓟ ꓒꓲꓼ ꓗꓳ ꓟꓽ ꓬ ꓮ ꓡꓲ ꓟ ꓜꓽ ꓗꓳ ꓓꓱ ꓗꓳ ꓟꓬ ꓧꓶ ꓬꓲ ꓑ ꓣꓳ ꓟꓽ ꓜꓳ ꓥ ꓮ ꓣꓳ ꓗꓳ ꓓꓱ ꓗꓳ ꓟꓬ ꓧꓶ ꓠꓽ ꓤ ꓒꓲꓼ ꓤ ꓗꓷ ꓡꓰ ꓥꓳ ꓟꓬ ꓧꓶ ꓥ꓿ ꓮ ꓟ ꓧꓶ ꓕꓽ ꓜꓽ ꓕꓽ ꓓꓳ ꓕꓽ ꓛꓲ ꓥ ꓫꓵꓽ ꓧꓪ ꓥ꓿ ꓟ ꓧꓶ ꓟꓴꓽ ꓖꓪ ꓕꓲ ꓚꓱ ꓟ ꓥ ꓟ ꓧꓶ ꓟꓴꓽ ꓖꓪ ꓬꓯꓼ ꓒꓲ ꓢꓲ ꓐꓰ ꓥ꓿ ꓠꓴ ꓠꓴ ꓔꓯ ꓠꓱ ꓟ ꓧꓶ ꓠꓬ ꓥꓪ ꓚꓱꓹ ꓡꓰ ꓥꓳ ꓐꓯ ꓫꓵꓽ ꓥ꓿ ꓕꓲ ꓟ ꓡꓰ ꓟ ꓥ ꓫꓵꓽ ꓧꓪ ꓠꓴ ꓥ ꓮ ꓪꓴꓽ ꓒꓲꓼ ꓧꓪ ꓬꓲ ꓡ ꓒ ꓗꓪ ꓧꓶ ꓬꓲ ꓡ ꓒ ꓠꓱ ꓐꓯ ꓠꓬ ꓧꓶ ꓥꓪ ꓮ ꓪꓴꓽ ꓦꓲ ꓘꓴ ꓝꓸ ꓝꓸ ꓕꓳ ꓡꓯ ꓧꓪ ꓟ ꓒꓰ ꓡꓯ ꓧꓪ ꓟ ꓥꓪ ꓤ ꓠꓲ ꓤ ꓫꓵ ꓧꓶ ꓠꓬꓲ ꓟ ꓢ ꓪ ꓟ ꓣꓳ ꓒꓳꓹ ꓓꓳ ꓥꓪ ꓕꓲ ꓡꓰ ꓗꓷ ꓡꓰ ꓥ ꓕꓲ ꓗꓹ ꓕꓲ ꓐꓹ ꓧꓶ ꓤ ꓛꓬ ꓧꓶ ꓓꓳ ꓪ ꓥꓪ ꓮ ꓪꓴꓽ ꓮ ꓐ ꓟ ꓧꓶ ꓥꓪ ꓮ ꓪꓴꓽ ꓤ ꓠꓲ ꓑꓲ ꓢ ꓕꓲ ꓡꓰ ꓟꓽ ꓢꓪ ꓟ ꓠꓬ ꓧꓶ ꓥ ꓤ ꓠꓲ ꓧꓶ ꓤ ꓛꓬ ꓓꓳ ꓐꓹ ꓧꓶ ꓫꓵ ꓚꓱꓹ ꓥꓪ ꓮ ꓘꓶ ꓠꓬ ꓫꓵ ꓚꓱꓹ ꓫꓵ ꓧꓪ ꓥ ꓮ ꓕꓲ ꓐꓹ ꓧꓶ ꓮ ꓫꓵ ꓬꓰ ꓧꓶ ꓥ ꓮ ꓪꓴꓽ ꓤ ꓠꓲ ꓟꓲ ꓢ ꓓꓵ ꓤ ꓠꓬ ꓧꓶ ꓕꓲ ꓡꓰ ꓛꓱꓼ ꓓꓽ ꓧꓳ ꓥꓪ ꓕꓲ ꓠꓬꓲ ꓕꓲ ꓚꓬ ꓥ ꓕꓲ ꓟ ꓧꓶ ꓕꓲ ꓟ ꓫꓬ ꓖꓶ ꓫꓬ ꓥ꓿ ꓮ ꓕꓲ ꓐꓹ ꓧꓶ ꓮ ꓪꓴꓽ ꓗꓳ ꓓꓱ ꓗꓳ ꓟꓬꓱ ꓧꓶ ꓟ ꓧꓶ ꓔꓯ ꓗꓪ ꓫꓵ ꓥ ꓡ ꓟ ꓜꓽ ꓓꓳ ꓪ ꓬꓲ ꓬꓲ ꓟꓯꓼ ꓔꓳ ꓟ ꓓ ꓐꓹ ꓧꓶ ꓕꓽ ꓬꓰ ꓕꓽ ꓜꓽ ꓥ ꓟ ꓧꓶ ꓠꓬ ꓮ ꓪꓴꓽ ꓚꓱꓹ ꓡꓰ ꓪ ꓥꓳ ꓫꓬ ꓥ꓿ ꓮ ꓕꓲ ꓐꓯ ꓥꓳ ꓐꓯ ꓠꓬ ꓫꓬ ꓥ ꓢ ꓠꓯꓼ ꓗ ꓑꓳ ꓙꓰ ꓟ ꓥ ꓢ ꓠꓯꓼ ꓪ ꓠꓬꓲ ꓮ ꓕꓲ ꓠꓬꓲ ꓧꓶ ꓠꓽ ꓠꓬꓲ ꓠꓽ ꓕꓲ ꓠꓬꓲ ꓢꓲ ꓥ ꓠꓽ ꓪ ꓠꓬꓲ ꓪ ꓠꓬꓲ ꓠꓽ ꓕꓲ ꓠꓬꓲ ꓢꓲ ꓐꓹ ꓶ ꓮ ꓡ ꓡꓲ ꓠꓬꓲ ꓢꓲ ꓥ ꓪ ꓠꓬꓲ ꓟ ꓧꓶ ꓮ ꓡ ꓡꓲ ꓠꓬꓲ ꓢꓲ ꓙꓳ ꓐꓹ ꓶ ꓮ ꓟ ꓮ ꓘꓶꓽ ꓓꓳ ꓮ ꓡ ꓗꓪ ꓗ ꓐꓰ ꓮ ꓡ ꓗꓪ ꓙꓰ ꓶ ꓥ ꓮ ꓟ ꓢꓯꓼ ꓐꓹ ꓶ ꓕꓽ ꓮ ꓫꓵ ꓐꓯ ꓫꓵ ꓥ ꓪ ꓕꓲ ꓗꓹ ꓧꓪ ꓠꓬꓲ ꓪ ꓕꓲ ꓢꓲ ꓒꓽ ꓐꓹ ꓶ ꓮ ꓪꓴꓽ ꓒ ꓠꓷꓼ ꓐꓯ ꓦꓶ ꓟꓲꓽ ꓦꓲ ꓡꓳ ꓦ ꓥꓪ ꓕꓱ ꓒꓯꓹ ꓣꓳ ꓡꓳ ꓡꓳ ꓟ ꓦꓶ ꓙꓳ ꓫꓵꓽ ꓥ꓿ ꓟꓲꓽ ꓦꓲ ꓡꓯꓼ ꓟꓽ ꓥ ꓠꓴ ꓥ ꓟꓴꓽ ꓦ ꓘꓶꓸ ꓡꓰ ꓧꓪꓽ ꓢꓲꓼ ꓦꓶ ꓛꓬ ꓟ ꓥꓪ ꓕꓲ ꓖ ꓔꓳ ꓐꓯ ꓦꓶ ꓟꓲꓽ ꓦꓲ ꓘꓶꓸ ꓙꓱꓽ ꓐꓯ ꓦꓶ ꓢꓲ ꓜꓲ ꓦꓶ ꓐꓱꓽ ꓟ ꓥꓪ ꓬꓲ ꓑꓮꓲ ꓦꓶ ꓐꓱꓽ ꓟ ꓦꓶ ꓥ ꓙꓳ ꓥ꓿ ꓮ ꓐꓯ ꓦꓶ ꓪꓽ ꓘꓶꓽ ꓓꓳ ꓐꓯ ꓦꓶ ꓥ ꓮ ꓐꓯ ꓦꓶ ꓔꓯ ꓩꓽ ꓡ ꓥ ꓮ ꓟꓽ ꓦꓶ ꓔꓯ ꓤ ꓟꓳ ꓥ ꓮ ꓪꓽ ꓡꓳꓽ ꓫꓵꓸ ꓢꓴ ꓐꓯ ꓦꓶ ꓮ ꓡꓳꓽ ꓫꓵꓸ ꓦꓶ ꓥ ꓡꓯꓼ ꓶꓸ ꓡꓯꓼ ꓶ ꓟꓴ ꓕꓲ ꓫꓵꓻ ꓗꓷ ꓫꓵꓻ ꓝꓴꓸ ꓗꓴꓸ ꓔꓲ ꓥ ꓡ ꓞꓳ ꓟ ꓦꓶ ꓮ ꓪꓽ ꓟꓽ ꓟꓳ ꓦꓶ ꓙꓳ ꓦꓲ ꓥ ꓡꓳ ꓘꓶꓽ ꓐꓯ ꓥ ꓙ ꓖꓴ ꓦꓶ ꓢꓲ ꓡꓱ ꓟꓶ ꓦ ꓡꓯ ꓐꓯ ꓥ ꓮ ꓟꓽ ꓦꓶ ꓔꓯ ꓠꓬ ꓤ ꓟꓳ ꓥ ꓔꓯ ꓩꓽ ꓡ ꓫꓬꓼ ꓥ꓿ ꓮ ꓕꓲ ꓐꓯ ꓥꓪ ꓟ ꓠꓬ ꓦꓶ ꓥ ꓠꓲꓹ ꓟꓬꓱꓽ ꓦꓶ ꓠꓹ ꓑꓲꓽ ꓟ ꓟ ꓦꓶ ꓕꓲ ꓡꓯꓼ ꓙꓳ ꓐꓯ ꓦꓶ ꓢꓯꓸ ꓠꓯꓹ ꓠꓯꓹ ꓞꓳ ꓟꓳ ꓧꓪ ꓠꓬꓲ ꓚꓰ ꓟꓳ ꓦꓶ ꓕꓲ ꓧꓪ ꓟꓳ ꓡꓯ ꓘꓪ ꓥ꓿ ꓮ ꓕꓲ ꓐꓯ ꓦꓶ ꓠꓲꓹ ꓟꓬꓱꓽ ꓕꓲ ꓟꓳ ꓡ ꓦꓶ ꓠꓲꓹ ꓡ ꓑꓲꓽ ꓟ ꓟ ꓦꓶ ꓕꓲ ꓡꓯꓼ ꓙꓳ ꓥꓳ ꓥ꓿ ꓮ ꓪꓽ ꓫꓵ ꓧꓪ ꓪꓴ ꓠꓹ ꓠꓹ ꓢꓴ ꓕꓲ ꓪꓽ ꓡꓰ ꓕꓲ ꓪꓽ ꓔꓯ ꓦꓶ ꓶꓼ ꓙꓳ ꓫꓱꓹ ꓙꓳ ꓟ ꓒꓴ ꓤ ꓫꓵꓻ ꓤ ꓧꓪ ꓦꓶ ꓟꓬ ꓪꓽ ꓚꓰ ꓥ꓿ ꓠꓻ ꓤ ꓒꓬꓱ ꓤ ꓦꓶ ꓕꓽ ꓙꓳ ꓚꓰ ꓮ ꓪꓴꓽ ꓕꓲ ꓠꓬꓲ ꓗꓸ ꓠꓬ ꓘꓶꓽ ꓓꓳ ꓦꓶ ꓮ ꓡꓯ ꓗꓪ ꓙꓬ ꓦꓶ ꓥ ꓧꓪ ꓜꓽ ꓧꓪ ꓓꓳ ꓦꓶ ꓥ ꓮ ꓟꓬ ꓪ ꓜꓽ ꓚꓰ ꓮ ꓟꓬ ꓪ ꓓꓳ ꓚꓰ ꓫꓬꓼ ꓥ꓿ ꓒꓴ ꓤ ꓫꓵꓻ ꓤ ꓧꓪ ꓟ ꓦꓶ ꓠꓬ ꓦꓶ ꓮ ꓟꓬ ꓪ ꓚꓰ ꓥ꓿ ꓮ ꓕꓲ ꓠꓬꓲ ꓦꓶ ꓮ ꓟꓽ ꓢꓯꓼ ꓐꓯ ꓦꓶ ꓥꓪ ꓮ ꓚ ꓐꓯ ꓦꓶ ꓟꓶ ꓦ ꓡꓲ ꓮ ꓚ ꓐꓯ ꓦꓶ ꓞꓹ ꓦꓳ ꓥꓪ ꓮ ꓐꓯ ꓦꓶ ꓮ ꓗ ꓦꓶ ꓑ ꓡꓶꓸ ꓑ ꓡ ꓥ꓿ ꓮ ꓟꓽ ꓗꓪ ꓓꓱꓽ ꓟ ꓓꓴ ꓡꓯ ꓢꓴ ꓗꓪ ꓒ ꓬꓰ ꓫꓬꓼ ꓗꓪ ꓥ꓿ ꓢꓴ ꓗꓪ ꓒ ꓕꓲ ꓘꓶꓽ ꓥꓪ ꓟ ꓠꓬ ꓦꓶ ꓠꓴ ꓠꓹ ꓟꓯꓼ ꓦꓲ ꓣꓳ ꓠꓽ ꓗꓳ ꓡ ꓥꓪ ꓮ ꓪꓴꓽ ꓫꓵꓽ ꓠꓯꓼ ꓧꓹ ꓫꓵꓽ ꓥꓪ ꓟ ꓠꓬ ꓦꓶ ꓢꓴ ꓗꓪ ꓒ ꓧꓹ ꓫꓵꓽ ꓠꓬ ꓦꓶ ꓠꓬ ꓠꓴ ꓮ ꓟꓽ ꓓ ꓟ ꓫꓬꓼ ꓪ ꓥ꓾ ꓮ ꓟꓽ ꓓ ꓟ ꓬꓰ ꓪ ꓒꓴ ꓐꓽ ꓙꓳ ꓦꓶ ꓪꓴꓻ ꓟꓽ ꓠ ꓥ ꓫꓵꓽ ꓧꓪ ꓥ꓿ ꓕꓲ ꓐꓹ ꓦꓶ ꓥ ꓮ ꓟꓽ ꓦꓶ ꓮ ꓪꓴꓽ ꓗꓳ ꓓꓱꓽ ꓟ ꓗꓪ ꓫꓵꓽ ꓧꓪ ꓥ꓿ ꓮ ꓕꓲ ꓐꓹ ꓦꓶ ꓢꓯꓸ ꓠꓯꓼ ꓠꓯꓼ ꓥ ꓞꓳ ꓟꓳ ꓧꓪ ꓠꓬꓲ ꓚꓰ ꓟꓳ ꓦꓶ ꓕꓲ ꓧꓪ ꓟꓳ ꓡꓯ ꓘꓪ ꓥ꓿ ꓠꓲꓹ ꓟꓲ ꓐꓹ ꓦꓶ ꓕ ꓞꓹ ꓓꓰꓽ ꓠꓽ ꓔꓯ ꓥꓳ ꓥ ꓪꓽ ꓫꓵꓽ ꓧꓪ ꓪ ꓥ ꓧꓪ ꓧꓪ꓿ สวัสดีครับ ꓪꓽ ꓫꓬꓹ ꓙ ꓝꓲ ꓠꓬꓲ ꓢ ꓕꓱ ꓪ꓿ ꓬꓲ ꓟ ꓐ ꓤ ꓫꓬꓹ ꓙ ꓝꓲ ꓠꓬꓲ ꓢ ꓕꓱ ꓝꓲ ꓠꓬꓲ ꓐꓯ ꓠꓴ ꓢꓲ ꓢ ꓒꓬꓽ ꓐꓯ ꓠꓴ ꓗꓳ꓿ ꓬꓲ ꓟ ꓐ ꓤ ꓝꓲ ꓠꓬꓲ ꓟ ꓐꓯ ꓠꓴ ꓟ ꓢꓲ รับฟังข่าวต้นชั่วโมง 15 นาฬิกากับ ชลธร จันยา ครับ นายกรัฐมนตรีหารือทางโทรศัพท์กับนายกรัฐมนตรีออสเตรเลีย แสดง